ᑐᙵᓱᒋᑦᓯ ᑕᕝᕘᓇ ᐃᓄᓐᓇᕋᓂ ᑕᑯᓐᓇᕋᑦᓴᓕᕆᔨᒃᑯᓐᓄᑦ ᓴᓇᔭᐅᕙᑦᑐᖅ ᐅᓇ ᐊᑎᖃᖅᑎᑕᕗᑦ ᐃᑉᐸᑦᓴᖅ. ᒪᐅᙵᖅᓯᒪᒐᑦᑕ ᐃᓛ ᑕᒪᐅᖓ ᑭᒻᒥᕈᒻᒧᑦ ᐊᐱᖅᓱᕆᐊᖅᑐᖅᓯᒪᓪᓗᖓ ᑖᒃᑯᓂᖓ ᐃᓄᖏᓐᓂᑦ, ᑖᒃᑯᐊ ᐊᔾᔩᑦ ᑭᓇᒃᑰᓚᐅᕐᒪᖔᑕ ᐊᑖᑕᑦᓯᐊᒃᑯᖏᑦ ᐊᓈᓇᒃᑯᖏᑦ. ᑐᙵᓱᒋᑦᓯ ᑕᕝᕘᓇ ᐅᓇ ᐊᑎᖃᖅᑎᑕᕗᑦ ᐃᑉᐸᑦᓴᖅ, ᑕᒪᒃᑯᐊ ᐊᔾᔩᑦ ᕿᒥᕐᕈᐊᕐᓗᒋᑦ ᑖᑦᓱᒪ ᐃᑦᓯᕚᖃᑎᒪ ᑐᑭᓯᓂᐊᕋᒪ ᑭᓇᒃᑰᓚᐅᕐᒪᖔᑕ ᑖᒃᑯᐊ ᐃᓚᖏᑦ, ᐊᑏ ᑐᙵᓱᑦᓯᐊᕆᑦᓯ. ᐃᕝᕕᓪᓗ ᑭᓇᐅᒻᒪᖔᖅᐱᑦ ᐅᖃᐅᑎᒍᓐᓇᕋᕕᙵ ᓇᒥᒥᐅᑕᐅᕕᑦ? ᑭᒻᒥᕈᒻᒥᐅᑕᐅᔪᖓ ᔩᓂᐸᓪᓗᒃ. ᑕᒪᒃᑯᐊ ᒪᑯᐊ ᐊᔾᔩᑦ ᐅᕗᙵᐅᑎᓯᒪᔭᑎᑦ ᐅᓂᒃᑳᕆᒍᓐᓇᑦᑕᕈᕕᒋᑦ ᑭᓇᒃᑰᓚᐅᕐᒪᖔᑕᓕ ᐊᑏ ᑲᔪᓯᑐᐃᓐᓇᕆᑦ. ᐊᓱᐊᐱᒃ. ᐅᓇ ᐊᓈᓇᒪ ᐊᓈᓇᒥᓂᖓ ᓴᐃᒪᑕᒥᓂᖅ. ᐊᓈᓇᒋᔪᒐᒃᑯ ᐅᓇ, ᐅᓇ ᓴᐃᒪᑕᐅᑕᓂᖅᑯᖅ. ᐊᑎᕈᓯᖃᓚᐅᖅᑲ, ᑭᓇᒃᑲᓐᓂᐅᓚᐅᖅᑲ ᐊᑎᖓ? ᖃᐅᔨᒪᙱᑕᐹᓗᒐ, ᐃᓴᐃᕙᖃᖃᑦᑕᔪᔫᒐᓗᐊᓕ ᐊᓈᓇᒃᑯᒃᑲ. ᐅᓇᓕ ᐃᓴᐃᕙᖃᖅᐸᓚᐃᓐᓂᙱᑦᑐᓪᓘᓐᓃᑦ. ᐄ, ᔪᕆᔭᕋᓕ. ᑐᓴᕋᓱᐊᒐᓚᓲᖑᒻᒥᒐᒪ. ᑭᓇᓕᖅᓯᐅᓐᓂᕐᒪᖔᑦ, ᐊᑎᓕᖅᓯᖃᕐᓂᕐᒪᖔᑦ ᐊᓪᓛᑦ ᖃᐅᔨᒪᙱᒻᒪᕆᑦᑕ. ᐄ, ᑕᒫᓂᓕ ᐊᔾᔨᓕᐅᖅᑕᒥᓂᒃ ᒫᓂ ᑭᒻᒥᕈᒻᒥᐅᖅ ᓇᒥᑭᐊᖅ? ᓇᒥᑭᐊᖅ ᐅᓇ ᑐᓐᓂᖅᑯᓯᐊᕆᑐᐃᓐᓇᔪᒻᒥᒐᒃᑯ, ᐱᓯᒪᓚᕿᔭᕋ. ᐄ, ᑕᐃᒃᑯᐊ ᐊᓈᓇᒃᑯᑎᑦ, ᐊᑖᑕᒃᑯᑎᑦ, ᑕᒫᓂ ᑭᒻᒥᕈᒻᒥ, ᑕᒫᓂ ᐅᕝᕙᓘᓐᓃᑦ ᓄᓇᓕᕋᓛᒥᐅᑕᐅᓚᐅᕆᕚᑦ? ᐊᓈᓇᒃᑯᒃᑲᓕ ᐊᑖᑕᒃᑯᒃᑲ, ᐊᑖᑕᒐ ᐱᑲᓂᓐᓂᐅᕕᖅᑎᒃᑯᓐᓂ ᐃᖅᑲᓇᐃᔭᖅᑎᐅᔪᒻᒪᑦ Hudson's Bay-ᖑᑎᓪᓗᒋᑦ. ᐄ. ᑖᓐᓇᓕ ᑕᐃᒪ ᑭᒻᒥᕈᒻᒥᐅᑕᐅᓚᕿᑦᑕᔪᕗᒍᑦ. ᑭᓯᐊᓂᓕ ᐊᓈᓇᒐ ᐊᐃᑉᐸᖅᑖᓚᐅᕋᓂ ᑖᕙᓂ ᐃᑎᕕᐊᓂᒥᐅᑕᒥᓂᐅᒐᓗᐊᖅ. ᐃᖃᓗᒑᕐᔪᕈᓗᓐᓂ. ᑖᓐᓇ ᓴᐃᒪᑕ ᐊᓈᓇᖓ ᑖᕙᓂ ᐃᑎᕕᐊᓂᒥᐅᑕᐅᓐᓂᕋᓗᐊᖅ ᕙᓪᓚᐃᒻᒪᑦ. Yeah. ᑕᐃᑦᓱᒧᓇ ᐃᓛ ᕿᒧᑦᓰᓇᒃᑯᑦ ᐊᒻᒪᓗ ᑐᑯᑐᑯᑑᔪᑦᓴᐅᔪᖅ. ᒪᑯᐊ ᖃᒧᑕᐅᔭᐃᑦ ᑎᑭᓚᐅᖅᑎᓐᓇᒋᑦ ᑕᒪᒃᑯᐊᒥᓃᑦ. ᐊᓪᓛᓪᓕ ᐅᕙᖓ ᐱᑐᖄᓘᓱᕆᙱᒃᑲᓗᐊᖅᑐᖓ, ᖃᒧᑕᐅᔭᖃᓚᐅᖅᑎᓐᓇᒍ, ᕿᒧᑦᓯᖃᑕᐅᖃᑦᑕᕐᓂᑰᒻᒥᔪᖓ ᑖᕗᖏᑦ ᓂᐅᕐᓗᑕ ᐃᑎᕕᐊᓄᑦ. ᐃᖃᓗᓐᓄᑦ ᐃᑎᕕᐊᓅᓚᔭᐅᖃᑦᑕᓐᓂᒻᒪᑦ. ᐄ, yeah. ᑖᕗᙵᖅᓯᒪᖃᑕᐅᕕᑦ ᐃᖃᓗᓐᓄᑦ ᑕᒫᙵᑦ ᕿᒧᑦᓯᖅᑐᓯ? ᐄ, ᕿᒧᑦᓯᖃᑕᐅᓂᑰᒻᒥᔪᖓᓕ. ᐄ, ᐅᓪᓗᓂᖅᓴᐃᑦ ᐱᖓᓱᓂᒃ ᓯᓂᑦᑕᖅᑐᑕ. Yeah. ᑕᐃᑲᙵᑦ ᐃᖃᓗᓐᓂᑦ ᑕᐃᒫᑦᑕᐅᖅ ᕿᒧᑦᓰᓇᒃᑯᑦ ᐅᑎᖅᑐᓯ. ᕿᒧᑦᓰᓇᒃᑯᑦ ᐅᑎᖅᑐᑕ. ᐄ. ᐸᐅᓇᓕ ᑲᑕᓐᓂᒃᑯᖃᑦᑕᓚᐅᖅᓯᒪᒐᓗᐊᕋᑦᑕ ᕿᒧᑦᓯᒃᑯᑦ. ᐄ. ᑕᐃᓐᓇ ᑲᑕᓐᓂᐊᓘᒻᒪᑦ ᐅᓄᖓ ᐃᒪᐃᓕᖓᔪᐊᓗᒃ. ᐄ, yeah. ᒫᓐᓇᓕ ᐊᑐᖅᑕᐅᖃᑦᑕᕈᓐᓃᖅᑐᖅ. ᐄ, yeah. ᑖᒃᑯᐊ ᖃᓄᐃᒻᒪᒃᑭᐊᖓᐃ ᑕᑉᐸᐅᖓᑲᐃᓐᓇᕆᐊᖃᕐᓂᖅᑭᓯ Frobisher Bay-ᖑᑎᓪᓗᒍᓕ? ᐄ, Frobisher Bay-ᖑᑎᓪᓗᒍᓕ. ᓂᐅᕐᓗᑕ. ᐆ, ᐄ. ᐊᓈᓇᒃᑯᒃᑲ ᑖᕙᓂ ᐃᓚᖃᔪᒻᒥᒻᒪᑕ. ᑕᐃᒃᑯᓂᖓᓗ, ᑭᓇᐃᓐᓇ, ᓴᐃᒪᓂᖅ. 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 ᑎᒨᑎᒃᑯᑦ. ᐆ, ᐄ. ᖃᐅᔨᒪᔭᒃᑭᑦᑕᐅᖅᑲᐃ. ᐄ, ᐄ. ᐄ. ᐊᓈᓇᒐ ᐃᓚᖃᔪᒻᒪᑦᑕᐅᖅ ᑕᐃᒃᑯᓂᖓ. ᐄ, ᐄ, ᐊᓱ, ᐅᖓᓯᑦᑐᒃᑯᑦ, ᐅᖓᓯᑦᑐᒧᓪᓗ ᐅᑎᕐᓕᕆᐊᖃᑦᑕᖅᓯᒪᔪᑎᑦ ᕿᒧᑦᓯᒃᑯᑦ ᑕᐃᑦᓱᒪᓂ. ᐃᓛ ᒪᐅᖓ ᑕᐃᑯᖓ ᐃᖃᓗᓐᓄᑦ ᐅᑎᑦᑕᓕᕆᕗᓯ ᑕᒪᐅᖓ ᐄ, ᓯᓂᑦᑕᖅᑐᑕ ᑭᓯᐊᓂ ᐱᖓᓱᓂᒃ. ᐄ. ᑖᕗᖓ ᐅᖓᒧᓯ ᐱᖓᓱᓂᒃ, ᒪᐅᖓ ᐱᖓᓱᓂᒃ. ᐄ, yeah. ᐅᐱᕐᖔᒃᑰᔪᑦᓴᐅᔪᖅ. ᐅᐱᕐᖔᓪᓚᕆᐅᕙᓪᓚᐃᔪᙱᑦᑐᖅ. ᐄ, ᐄ. ᒫᓐᓇ ᑕᒡᒐ ᐅᐱᕐᖔᖑᒻᒪᑦ ᑕᐃᒪᐃᓚᐅᖅᑎᓐᓇᒍ. ᐆ, ᐅᑭᐅᒍᒋᐊᒃᑲᓐᓇᑦᑎᓪᓗ. ᐄ, ᐃᓪᓗᕕᒐᕐᒥ ᓯᓂᑦᑕᖃᑦᑕᔪᔪᒍᑦ. ᐄ, ᐄ. ᐃᑯᓗᒻ, yeah, ᐊᓯᑦᑕᐅᖅ. ᑖᕙᓂ ᒪᔪᕋᔮᒥᓗ ᓯᓂᑦᑕᓚᐅᖅᓯᒪᒻᒥᔪᒍᑦ. ᐃᓪᓗᕕᒐᕐᒥ. ᐊᑏ ᑕᕝᕙᙵᑦ ᐅᕙᖓᓕ ᐱᒋᐊᓚᐅᕆᑦ ᐅᑯᐊᓕ ᑭᓇᒃᑯᑦ? ᑖᒃᑯᐊ ᐅᓇ ᐊᑖᑕᒐ, ᐅᓇ ᐊᓈᓇᒐ, ᐅᓇ ᓄᑳᐱᒋᔪᔭᕋᓗᐊᕋ ᐅᓘᓯ. ᓇᓕᐊᓐᓂᒃᑭᐊᖅ ᐊᒫᖅᑐᒥᓂᕐᔪᐊᕋᓗᐊᕋ ᐊᓈᓇᒐ. ᓇᓕᐊᖑᒻᒪᖔᑦ ᐊᒥᓱᕈᓘᔪᒐᑦᑕ. ᐄ, yeah, yeah. ᓇᓕᐊᓪᓚᕆᐅᓐᓂᕐᒪᖔᑦ ᐃᖅᑲᐅᒪᙱᒻᒪᕆᓕᕐᒥᔭᕋ ᑖᓐᓇ. Yeah, ᖃᓄᐃᙱᑦᑕ ᐅᑯᐊᓕᖃᐃ ᒫᓃᓕᖅᑎᓪᓗᒋᖅᑲᐃ ᒫᓂ. ᐄ, ᐹᓂ ᓂᐅᕕᖅᑎᒃᑯᑦ ᐅᑯᐊ ᓴᓂᐊᓂ ᐹᓂ. ᐄ, ᐊᑦᓯᖓ ᑖᑉᐹᓂ. ᐄ. ᐊᑖᑕᒋᓚᐅᖅᑎ. ᖃᓪᓗᓈᓃᓚᐅᖅᑎᓪᓗᒋᑦ, ᐅᑎᕐᓂᑰᓕᕐᒥᑎᓪᓗᒋᑦ ᐅᑯᐊ. ᐄ, ᐄ. ᐄ. Yeah. ᐅᑯᐊᓕ ᒫᓃᑦᑐᐃᑦ. ᐅᓇᒎᖅ ᑭᓇ? ᐊᑖᑕᒐ. ᐊᑖᑕᐃ. ᐄ, ᐳᓚᑎᑦᓯᔨᐅᖃᑦᑕᔪᒻᒪᑦ ᐅᒥᐊᕐᔪᐊᒥ. ᐄ. ᐄ. ᔮ. ᐳᓚᑎᑕᐅᒋᐊᖃᖃᑦᑕᔪᒻᒪᑦ ᑖᓐᓇ ᐳᓚᑎᑦᓯᔨᐅᖃᑦᑕᔪᒻᒥᔪᖅ. ᐄ, ᐃᓛᖃᐃ, Naskapi. ᓇᓕᐊᓂᒃ, Naskapi-ᐅᕙᓪᓚᐃᙱᑦᑐᖅ. ᐄ, ᐊᓯᐊᒎᖅ. ᒥᑦᓯᑦᑎᒍᓪᓕ. ᐄ, ᐄ, ᒥᑦᓯᑦᑎᒍᑦ. ᖃᓪᓗᓈᑎᑐᑦ pilot-ᐅᓂᕋᖅᑕᐃ, pilot. ᐄ, ᐄ, pilot. ᑖᓐᓇ ᐊᐅᓚᑕᖓ, ᐳᓚᓂᐊᕐᒪᑦ, ᐄ, ᐳᓚᑦᓯᐊᓂᐊᕐᒪᑦ. ᐃᒡᒐᕐᓂᐊᙱᒻᒪᑦ. ᐄ, ᐃᒡᒐᕐᓂᐊᙱᒻᒪᑦ. ᐄ, ᐊᕼᐊᐃᓛ. ᑖᓐᓇᓴᐃᓐᓇᐅᕚ ᐅᓇ ᑖᓐᓇ? ᐋᒡᒐ. ᐅᓇᓕ ᐊᑖᑕᒪ, ᐆᒪ ᐊᑖᑕᒪ, ᐅᓇ ᐊᑖᑕᖓ. ᐄ. ᐄ, ᐅᓇ. ᔮ. ᑕᕝᕙ ᖃᐃᑕᐅᔪᒻᒥᔪᖅ. ᐄ, ᐊᑖᑕᑦᓯᐊᓇᐃ. ᐄ, ᐊᑖᑕᑦᓯᐊᑦᓴᕆᔭᒥᓂᕋᓗᐊᕋ. ᐄ. ᑕᑯᓚᐅᖅᓯᒪᙱᑕᕋ ᖃᓪᓗᓈᖑᒻᒪᑦ. ᐄ, ᐄ, ᐄ. ᖃᓪᓗᓈᖑᓚᐅᖅᑎᓪᓗᒍ ᐊᑎᖓ ᐅᔾᔨᕆᕕᐅᒃ? ᐋᒡᒐ, ᑕᒡᒐ ᑕᕝᕙᓃᑦᑑᒐᓗᐊᖅ. ᐄ, ᐄ. ᔩᒥᖑᕙᓪᓚᐃ. ᐆ, ᐄ, ᐄ. ᑖᓐᓇ James, James. ᐆ, James. Yeah, James A. Tom. ᐊᓯᐅᓇ. Yeah. ᐊᑖᑕᕐᔪᐊᕆᔭᒐᓚᑦᑕᕋ. ᐊᕼᐊᐃᓛ, ᐄ. Yeah, ᐊᔾᔨᒌᒃ, ᐊᔾᔨᒌᒃ. ᐅᓇᓕ. ᑖᓐᓇᓕ ᐊᓈᓇᒪ ᒫᓐᓇ ᐃᓅᔪᐊᐱᒃ ᓱᓕ ᑖᓐᓇ ᐃᓅᔪᑑᓕᖅᑐᖅ ᔫ ᐋᕐᓗᑦᑐᖅ. ᐄ, ᐄ. ᐊᓂᒋᔪᒻᒪᐅᒃ ᐊᓈᓇᒪ. ᐄ, ᐄ. ᑖᓐᓇ ᐊᓈᓇᐃᑦ ᐊᒥᓲᓚᐅᕆᕙ ᑖᑦᓱᒪ ᐃᓚᖏᑦ ᐊᓈᓇᕕᑦ ᑕᒫᓂ ᐆᒪ ᓄᑲᖏᑦ, ᓇᔭᖏᑦ, ᐊᒥᓲᓚᐅᕆᕙ? ᐊᓈᓇᒐ ᐊᕐᓇᑐᐊᒥᓂᒃ ᑖᒃᑯᓇᙵᑦ. ᐄ. ᑕᐃᓐᓇ ᑖᒥᒫᓂᒃ. ᐃᓛ ᑖᒥᑲᓚᒋᑐᐃᓐᓇᓗᓚᖓ. ᐊᕼᐊ. ᓇᓪᓕᓐᓂᖅ. ᐃᓐᓇ ᓇᓪᓕᓐᓂᖅ. ᑕᐃᓐᓇ ᐊᖓᑯᑖᒋᓗᓚᕋ. ᐄ. ᖃᐅᔨᒪᑦᓯᐊᕐᒥᔭᐃ. ᔮ. ᐊᒻᒪ ᑖᓐᓇ ᔫ ᐋᕐᓗᑦᑐᖅ ᒫᓐᓇ ᐃᓅᔪᑐᐊᖅ. ᐊᒻᒪᓗ ᑕᐃᓐᓇ ᔩᒥᕋᓛᒥᓂᖅ ᐃᓅᙱᒥᒻᒪᑦ. ᐄ. ᐃᒪᒎᕐᓂᓚᐅᖅᓯᒪᔪᖅ. ᔮ, ᔮ. ᑕᐃᒪᑦᑕᐅᖅ ᐱᑲᓃᑦ ᑭᖓᕐᓂᒃ Jimmy. ᐄ. Jimmy Manning. ᐄ. ᑕᐃᒪᑦᑕᐅᖅ ᐃᓚᐃᑦ, ᐃᓛ. ᐊᓂᒐ. ᐄ. ᐄ. ᑎᒍᐊᖑᒻᒪᓪᓕ. ᔫ, ᐄ. ᓈᓚᒋᐊᖃᖃᑦᑕᓐᓂᕐᖓᑕ ᐊᓈᓇ, ᐆᒪ ᐊᓈᓇᖓᑕ ᐊᑯᓚᐃᑦᑐᕈᓘᒻᒪᑦ ᐃᓅᔪᒥᓂᐅᑎᓪᓗᖓ Jimmy ᓇᔾᔨᓕᕇᕐᒪᑦ. ᐄ. ᓇᓪᓕᒋᓪᓗᓂᐅᒃ ᐊᑯᓚᐃᒻᒪᑦ ᑎᒍᐊᖑᓛᖅᑐᖅ ᑖᓐᓈᓚᖃᑦᑕᓐᓂᕐᒪᒍ ᑕᐃᒪ, ᐄ. ᑎᒍᐊᖑᓛᖅ. ᐄ, ᐄ, ᐄ. ᐊᐱᖅᓱᖅᓯᒪᒻᒥᔭᕋᐃᓐᓇ ᑕᐃᒫᑦᑕᐅᖅ, ᐄ. ᐊᐱᖅᓱᕋᒃᑭᓐᓂᐊ. ᐅᑯᐊᓕᑭᐊᖅ, ᐅᑯᐊᓕᑭᐊᖅ. ᑖᒃᑯᐊᕋᓵᓗᐃᑦ ᑕᒡᒐ ᐅᕙᒍᑦ. ᐃᓛ ᐅᓇ ᐊᓈᓇᒋᑦᑕᖅᑲᕋ ᐊᑖᑕᒐ ᐅᑯᐊ ᐅᕙᒍᕋᓵᓗᐃᑦ. ᐄ. ᑕᕝᕙ ᕿᑐᕐᖓᖏᑦ ᐊᓈᓇᒪ. ᐄ, ᐄ. ᑐᐊᔪᓘᔪᒻᒪᑕ, ᐃᓚᖏᑦ ᐃᓅᙱᒻᒪᑕ. ᐄ, ᐊᕼᐊᐃᓛ, ᔮ. ᑕᒡᒐ ᐅᓇ ᑭᒻᒥᕈᑎᐅᒻᒪᑦ, ᑕᒡᒐ ᓇᓕᖅᑲᖓ ᐅᓇ ᑭᒻᒥᙳᐊᕌᓘᓇᖃᑦᑕᖅᑕᕐᒪᑦ. ᐄ, ᑭᒻᒥᕈᑎᐊᓗᒃ. ᔮ. ᑭᒻᒥᕈᑎᐊᓗᒻᒥ ᑕᐃᖃᑦᑕᖅᑕᕗᑦ. ᐄ. ᐃᒫᒃ ᐳᓯᖓᓗᓂᖃᐃ ᑭᒻᒥᐊᓘᔮᖓ. ᐄ, ᐊᕼᐊᐃᓛ, ᔫ. ᔮ, ᑕᑯᑦᓴᕈᑦᓯᐊᓲᖑᒻᒪᑦ ᐊᐅᔭᒃᑯᑦ ᑎᓂᖓᓕᖅᑎᓪᓗᒍ, ᑕᒡᒐ ᐃᓕᓴᕐᓇᖅᑑᒐᓗᐊᖅ ᒫᓐᓇ. ᐄ. ᔮ, ᐄ. ᑭᒻᒥᕈᑎᐊᓗᒃ. ᔮ. ᐅᑯᐊᓕᑭᐊᖓᐃ. ᑖᒃᑯᐊᑦᑕᐅᖅ, ᑖᒃᑯᐊᓴᐃᓐᓇᐃ. ᐄ. ᐊᑖᑕᒐ ᐊᓈᓇᒐ ᐅᓇ ᐱᑦᓯᐅᓛᓚ ᑎᒍᐊᕌᐱᐊ ᒫᓐᓇ. ᐊᒻᒪ ᐅᓇ ᐸᓂᓛᒪ ᐃᕐᓂᐊᐱᐊ ᒥᑭᔪᑎᓪᓗ. ᐄ, ᐃᑯᓗᒃ, ᔮ, ᐊᕼᐊᐃᓛ, ᒪᑯᐊ ᐃᕐᖑᑕᕗᑦ, ᐃᕐᖑᑕᖃᓕᕆᕕᑦ, ᐊᒥᓲᓕᖅᑲ ᐃᕐᖑᑕᑎᑦ? ᐊᒥᓲᓗᐊᙱᑦᑐᖅ. ᐄ. ᐊᑦᓯᑐᐃᓐᓇᐃᒃᑲ, ᐄ, ᐃᒪᕙᓪᓚᐃ, ᐊᕼᐊᐃᓛ. ᐃᓗᐱᕈᖃᖅᑐᖓ. ᔮ, ᐊᕼᐊ. ᒪᕐᕉᓐᓂᒃ, ᔮ. ᐃᓗᐱᕈᖃᓕᖅᑐᖓ. ᔮ. ᐃᑯᓗᒃ, ᔮ. ᑖᒃᑯᐊᖏᓛᒃ ᓇᓗᓇᙱᑦᑐᖅ ᐃᓅᒍᓐᓃᕈᓐᓄᒃ ᑕᒪᒃᑯᐊ ᑕᑯᑦᓴᐅᖃᑦᑕᓛᕐᖓᑕ, ᑕᒪᒃᑯᐊ ᖃᐅᔨᖃᑦᑕᓛᕐᖓᑕ ᑕᐃᒫᒃ ᑐᑭᓯᒐᓱᐊᑦᑕᖅᑯᖓ ᒪᑯᐊ ᓇᓗᓇᙱᒻᒪᑦ ᐃᓕᓐᓂᐊᕈᑕᐅᖃᑦᑕᓛᕐᒥᒻᒪᑕ, ᐃᓕᓐᓂᐊᕕᒻᒦᓕᖅᑲᑕ ᑕᐃᒫᒃ ᑕᒡᒐ ᑐᑭᓯᐅᒪᖃᑦᑕᓛᕐᖓᑕ ᐃᕐᖑᑕᕗᑦ ᒪᑯᐊᓗ ᓯᕗᓕᖅᑎᒋᓛᖅᑕᕗᑦ ᑖᒃᑯᐊ ᑕᒡᒐ ᑕᐃᒫᒃ ᒪᐅᙵᔾᔪᑎᖃᖅᓯᒪᔪᖓ ᑕᒪᒃᑯᐊ ᐅᓂᒃᑳᕆᓗᒍ ᑭᓇᒃᑰᓚᐅᕐᒪᖔᑕ ᐃᓚᑎᑦ. ᐄ, ᐊᓱᐊᐱᒃ. ᐄ, ᔮ. ᐃᓚᒋᐊᕆᒍᒪᑦᑕᕈᕕᑦ ᐅᕙᖓ ᐊᐱᖅᑯᑎᒋᙱᑕᖓᓂ ᑕᐃᑦᓱᒪᓂᐅᓚᐅᖅᓯᒪᔪᖅ. ᐊᑏ ᑲᔪᓯᑐᐃᓐᓇᕆᑦ, ᑕᐃᑦᓱᒪᓂ ᐃᓕᓐᓂᐊᕆᐊᖃᖅᑐᑦᓴᐅᓐᓂᕐᒥᒐᕕᑦ, ᑕᐃᒫᑦᑕᐅᖅ ᑭᓯᐊᓂ ᑭᒻᒥᕈᒻᒨᕐᓗᑎᑦ, ᑕᐃᒫᒃ ᓯᒃᑭᑖᕈᓐᓇᖅᑎᑕᐅᖃᑦᑕᔪᒻᒪᑕ ᐃᓕᓐᓂᐊᓱᕈᓯᓖᑦ, ᑕᐃᒪᐃᓚᐅᕆᕕᑦ? ᐃᒪᐃᑦᑑᔪᒐᑦᑕᓕ, ᐊᑖᑕᒃᑯᒃᑲ ᐅᕙᓂ ᐃᓛ, ᐅᕙᓂ ᐃᓛ ᐃᓅᓂᑰᒐᒪ. ᐄ. ᑭᓯᐊᓂᓕ ᖃᓪᓗᓈᓃᓚᐅᖅᑎᓪᓗᒋᑦ ᒫᓐᓇ ᑕᒫᓂ ᐅᖓᓯᑦᑑᙱᑦᑐᕈᓗᒻᒥᒃ ᐃᑎᓐᓈᐱᒻᒦᑲᐃᓐᓇᖃᑕᐅᓚᐅᖅᓯᒪᒐᓗᐊᖅᑐᖓ ᐊᕐᕌᒍᓂ ᖃᓴᐅᙱᑦᑐᓂ. ᑕᕝᕗᖓ ᐅᑎᕆᐊᖃᓯᓚᐅᖅᓯᒪᔪᒍᑦ ᐊᓈᓇᒃᑯᒃᑲ ᐊᒥᓱᒐᔭᕈᓘᒻᒪᑕ ᐃᓛ ᑕᕝᕙ. ᓯᒃᑭᑖᒐᓛᑉᐸᔪᒻᒪᑕ. ᑕᖅᑭᖅᓯᐅᑎᖓ $6-ᐅᕙᓪᓚᐃᔪᔪᖅ ᓱᕈᓯᖅᓯᐅᒃ. ᐊᑕᐅᓯᖅ ᓱᕈᓯᕐᒧᑦ. ᐅᐸᑦᑕᐅᖃᑦᑕᓯᒐᒥ ᐅᖃᒪᔭᖃᑦᑕᔪᔪᖅ, ᓅᒍᒪᙱᒃᑲᓗᐊᓕᖅᑐᑎᒃ ᑕᐅᓇᙵᑦ ᐃᑎᓐᓈᐱᒻᒥᒃ. ᐊᖏᕆᐊᖃᓯᓚᐅᖅᓯᒪᔪᖅ, ᐋᔩᖃᑎᒌᑉᐸᑦᑐᑎᒃ, ᐃᓛᒎᖅ ᓱᕈᓯᖅᓯᐅᑎᖏᑦ ᐲᖅᑕᐅᓛᕐᖓᑕ ᓚᔭᐅᓪᓗᑎᒃ. ᒪᐅᙵᙱᑐᐊᖅᐸᑕ. ᑲᓐᓂᙱᑐᐊᖅᐸᑕ. ᐃᓕᓐᓂᐊᖁᔭᐅᓗᐊᒧᓪᓗ. ᐊᒻᒪᓗ ᐅᖓᓯᑦᑐᒦᖁᔨᓗᐊᕈᓐᓃᖅᑐᑎᒃ ᑲᑎᒻᒪᖁᔨᓕᖅᑎᓪᓗᒋᓪᓗ. ᑖᒃᑯᐊ government ᑕᐃᒪ ᐋᖅᑭᑦᓱᐃᔪᐊᓘᓚᐅᖅᓯᒪᒻᒪᑕ. ᑕᕝᕙᓃᓕᖅᑐᑦ ᑕᒪᒃᑯᐊᖑᓚᐅᓪᓚᑎᓐᓇᒃ ᐃᓪᓗᐃᑦ. ᓯᒃᑭᑦᑕᑲᓪᓚᕈᓗᓐᓂ ᑕᐃᒃᑯᐊ ᐃᖅᑲᐅᖓᕙᓪᓚᐃᒻᒥᔭᑎᑦ. ᐃᑦᑎᕐᕕᐅᔪᖅ. ᐊᓪᓛᑦ ᓂᓚᑦᑕᖅᑕᐅᖃᑦᑕᔪᔪᒍᑦ ᐃᒥᖅᑕᖅᑕᐅᒐᑕ. ᐊᓇᕐᕖᓪᓗ ᒪᑯᐊ honey bucket-ᙳᐊᑦᑕᔪᔪᐃᑦ. ᑖᒃᑯᐊᖑᑲᐃᓐᓇᓚᐅᖅᑐᑎᒃ. ᑕᐃᒪ ᐊᓯᔾᔨᐸᓪᓕᐊᕌᖅᑐᑦᑕᔪᒐᒥᒃ. ᒫᓐᓇᓕ ᐃᓛ ᑕᐃᒪᐃᓕᐅᖅᐸᔪᔪᖅ ᐊᑖᑕᒃᑯᒃᑲ, ᑕᐃᒪᓕ ᓴᐱᕐᓇᖅᓯᓛᖅᑐᐊᓘᔪᑦᓴᐅᒻᒥᔪᖅ ᐃᓪᓗᐃᑦ ᐊᑭᖏᓪᓗ. ᒫᓐᓇ ᓴᐱᕐᓇᓗᐊᙱᒻᒪᕆᑦᑑᒐᓗᐊᓚᖃᑦᑕᖅᑐᑎᒃ. ᓇᓕᖅᑳᓗᓐᓂ ᐱᓯᒪᑦᓯᒻᒥᒐᒪ. ᐊᑭᓕᖅᓲᑕᐅᓂᒃᑯᓂ ᐸᐸᑦᓯᒐᓗᐊᕐᒥᔪᖅ. ᑭᓯᐊᓂ ᐊᓯᔾᔨᐸᓪᓕᐊᕕᙵᔪᔪᖅ. ᐄ, ᐊᕗᙵᐸᓪᓕᐊᔪᔪᖅ. ᐊᕗᙵᐸᓪᓕᐊᔪᔪᖅ. $2-ᐅᑦᑕᕋᒥ, $5-ᐅᑦᑕᕋᒥ, $10-ᐅᑦᑕᕋᒥ, ᐊᕗᙵ, ᐊᕗᙵ, ᐊᕗᙵ. ᑕᐃᒪᐃᑦᑐᒥᒃ ᐃᓪᓗᖃᓕᖅᑐᑕ, ᑕᐃᒪᐃᑦᑐᒥᒃ. ᑕᐃᒃᑯᐊᓕ ᐊᖏᔪᖅᑕᙳᐊᖅᑑᔮᖅᑐᐃᑦ ᐃᒪᐃᓕᖓᔪᐃᑦ, ᐃᒪᐃᑦᑐᒥᓪᓕ ᐃᓪᓗᖃᓕᓚᐅᖅᓯᒪᒐᑦᑕ. ᓯᒃᑭᑦᑕᐃᑦ ᓱᓕ ᑎᑭᓚᐅᖅᑎᓐᓇᒋᑦ. Matchbox ᑎᑭᓚᐅᖅᑎᓐᓇᒋᑦ. ᑕᐃᒃᑯᐊ ᐃᒪᐃᓕᖓᔪᕈᓗᐃᑦ. ᐄ, ᐱᑕᖃᓚᐅᖅᓯᒪᒻᒥᔪᕙᓪᓚᐃᔪᒐᓗᐊᖅ ᑕᒫᓂ. ᕿᓗᐊᕈᒥᓇᖅᑐᕈᓗᓐᓂ. ᑕᐃᒃᑯᐊ ᐃᓪᓗᓕᕆᔨᒃᑯᓐᓄᑦ, ᐊᓪᓛᑦ ᐃᓪᓗᓕᕆᔨᒃᑯᑦ ᐊᑐᒪᒃᑯᐊ ᐊᖏᔪᖅᑳᕗᑦ ᐅᖃᐅᔾᔭᐅᖃᑦᑕᓚᐅᖅᓯᒪᒻᒪᑕ $2-ᑐᐃᓐᓇᓚᖓᔪᒎᖅ ᑕᖅᑭᓕᒫᖅ, ᐃᓅᓯᓕᒫᕈᖅ, ᑕᐃᒪᐃᓚᖓᓕᖅᑐᖅ ᐃᓪᓗᐃᑦ. ᑕᐃᒪᐃᒍᓐᓃᑦ ᒫᓐᓇ 2000-ᒦᓕᖅᑐᐃᑦ ᐊᑭᖏᑦ ᒪᑯᐊ ᐃᓪᓗᐃᑦ ᐃᓚᖏᑦ. ᐊᑦᓱ ᐅᖓᑖᓄᐊᓗᖃᐃ ᐊᓪᓛᑦ. ᐄ, ᐅᖓᑖᓄᑦ. ᐊᕼᐊᐃᓛ. ᑕᒪᒃᑯᐊ ᑕᒡᒐᐃᓛᒃ ᐊᔾᔩᑦ ᖁᔭᓐᓇᒦᒃ ᐅᕗᖓ ᐱᓯᒪᔭᑎᑦ ᑐᑭᓯᕚᓪᓕᕐᒥᔪᖓᓕ ᑭᓇᒃᑰᓚᐅᕐᒪᖔᑕ ᐊᖏᔪᖅᑳᑎᑦ. ᖁᔭᓐᓇᒦᒃ ᓇᑯᕐᒦᒃ, ᐃᑦᓯᕚᖃᑎᒋᒍᓐᓇᑲᐃᓐᓇᕋᒃᑭᑦ. ᓇᑯᕐᒦᑦᑕᐅᖅ, ᐊᑦᓱ ᑕᒡᒐᓕ ᐳᐃᒍᕇᒃᑯᑎᐹᐱᐅᓛᓕᕆᕗᑦ ᑖᕗᖓ ᑭᖑᕚᑦᑎᓐᓄᑦ. ᐊᕼᐊᐃᓛ, ᐃᑯᓗᒃ. ᐃᓕᑦᓯᓗ ᑕᑯᓐᓇᖅᓯᕕᓯ ᑕᕝᕘᓇ, ᖁᔭᓐᓇᒦᒃ ᑕᑯᓐᓇᕈᓐᓇᕋᑖᕋᑦᓯ, ᐅᓇ ᐊᑎᖃᖅᑎᑕᕗᑦ ᐃᑉᐸᑦᓴᖅ, ᐅᕙᖓ Henry Naulaq. ᑕᕝᕙᖓ ᐃᓄᐃᑦ ᓄᓇᖓᓕ ᑕᑯᓐᓇᖃᑦᑕᕆᓕᒃᑯᓕ ᑕᐅᓕᑦᐸᓯ.